ꓪꓴ-ꓢ ꓔꓲ ꓠꓲ ꓠꓴ ꓟ ꓠꓬ ꓮ ꓟꓬ ꓛꓲ ꓡꓳ ꓐꓬ ꓟ ꓔꓯ ꓔꓲ ꓒ ꓪ ꓔꓲ ꓩ-ꓣ-ꓢꓲ ꓡꓰ ꓑꓰ ꓔ ꓟ꓿ ꓔꓲ ꓒ ꓪ ꓔꓲ ꓩ-ꓣ-ꓢꓲ ꓡꓰ ꓡꓳ ꓬꓲ ꓟ ꓠꓻ ꓦꓲ ꓠꓬꓲ ꓟꓲ ꓢ ꓪꓽ ꓘꓴ ꓙꓲ ꓔꓯ ꓪꓽ ꓘꓴ ꓜꓲ ꓡ ꓢꓴ ꓐꓴ ꓔꓯ ꓣꓳ ꓠꓯꓸꓼ ꓗꓪ ꓬꓲ ꓚꓵ ꓮ ꓟꓬ ꓙꓳ ꓥ ꓟꓲ ꓣꓳ ꓜꓶꓻ ꓡꓰ ꓐꓰ ꓣꓳ ꓗꓹ ꓛꓲ ꓚꓱꓹ ꓡꓰ ꓐꓰ ꓪꓴ-ꓢ ꓔꓲ ꓠꓲ ꓠꓴ ꓟ ꓠꓬ ꓮ ꓟꓬ ꓛꓲ ꓡꓳ ꓐꓬ ꓟ ꓔꓯ ꓢꓷꓸ ꓙ ꓟꓳ ꓙ ꓠꓹ ꓟ ꓐꓱ ꓶ ꓢꓲ ꓒ ꓬꓰ-ꓢꓴ ꓡꓰ ꓢꓯꓼ ꓖꓶ ꓔ ꓟ ꓥꓳ꓿ ꓝꓮꓲ ꓪꓴ-ꓢ ꓓꓳ ꓫꓵ ꓓꓳ ꓗꓪ ꓐꓰ ꓬꓲ ꓚꓵ ꓞꓲ ꓡꓱ ꓫꓵ ꓟ ꓚꓳ ꓟ ꓔꓯ ꓥ ꓟꓲ ꓐꓰ ꓔ ꓟ ꓥꓳ꓿ ꓪꓴ-ꓢ ꓠꓬ ꓬꓲ ꓞꓲ ꓓꓴ ꓪꓴ ꓕꓯ ꓢꓲ ꓠꓲꓹ ꓟ ꓫꓵ ꓟ ꓡꓰ ꓐꓰ ꓣꓳ ꓐꓰ ꓥ ꓟꓲ ꓮ ꓕꓯ ꓟꓲ ꓕꓲ ꓪꓽ ꓔꓬ ꓟ ꓥꓳ꓿ ꓣꓳ ꓢꓲ ꓒ ꓬꓰ-ꓢꓴ ꓔꓯ ꓠꓲ ꓠꓴ ꓟ ꓠꓬ ꓮ ꓟꓬ ꓛꓲ ꓡꓳ ꓐꓬ ꓟ ꓚꓱꓹ ꓔꓯ ꓣꓳ ꓜꓶꓻ ꓠꓯꓸꓼ ꓗꓪ ꓣꓳ ꓠꓲꓹ ꓡꓱ ꓗꓸ ꓛꓲ ꓛꓲ ꓐꓰ ꓢꓷꓸ ꓙ ꓟꓳ ꓙ ꓠꓹ ꓟ ꓐꓰ ꓔ ꓡꓳ꓿ ꓶꓼ ꓓꓳ ꓫꓵ ꓓꓳ ꓗꓪ ꓐꓰ ꓪꓴ-ꓢ ꓠꓬ ꓟꓲ ꓠꓯ ꓞꓳ ꓤ ꓐꓴ ꓔꓯ ꓧꓪꓹ ꓜꓲꓼ ꓢꓴ ꓡ ꓞꓳ ꓒꓬꓱꓼ ꓡꓰ ꓠꓹ ꓟ ꓐꓱ ꓶ ꓬꓲ ꓪꓴꓸ ꓕꓯ ꓡꓰ ꓬꓲ ꓡꓰ ꓢꓲ ꓚꓰ ꓔ ꓟ ꓝꓲ ꓓꓴ ꓐꓴ ꓟꓬꓱꓽ ꓟꓰ ꓚꓱꓹ ꓔꓯ ꓐꓰ ꓡꓳ ꓬꓲ ꓟ ꓥꓳ꓿ ꓣꓳ ꓔꓯ ꓢꓲ ꓒ ꓬꓰ-ꓢꓴ ꓡꓰ ꓬꓲ ꓪꓴꓸ ꓕꓯ ꓬꓲ ꓜꓶꓻ ꓗꓪ ꓬꓲ ꓟꓬꓱꓽ ꓔꓯ ꓑꓱꓸ ꓠꓹ ꓟ ꓐꓱ ꓶ ꓞꓳ ꓤ ꓐꓴ ꓔꓯ ꓘꓴ ꓗꓷ ꓟ ꓥꓳ꓿ ꓕꓱ ꓟ ꓔꓯ ꓣꓳ ꓓꓴꓽ ꓙꓽ ꓔꓱꓹ ꓕ ꓠꓬ ꓢꓷꓸ ꓡꓰ ꓓꓴ ꓕꓱ ꓟ ꓐꓰ ꓡꓳ ꓟꓳ ꓪ ꓡꓳ꓿ ꓕꓱ ꓟ ꓠꓬ ꓣꓳ ꓠꓬ ꓬꓲ ꓐꓲ ꓕꓲ ꓪꓽ ꓟꓲ ꓠꓯ ꓡ ꓞꓳ ꓔꓯ ꓚꓬꓴ ꓙ ꓟ ꓟꓬꓱꓽ ꓗꓪ ꓬꓲ ꓚ ꓠꓹ ꓟ ꓔꓯ ꓠꓲꓹ ꓫꓵ ꓟ ꓥꓳ꓿ ꓝꓮꓲ ꓬꓲ ꓐꓲ ꓕꓲ ꓪꓽ ꓮ ꓕꓯ ꓟꓲ ꓫꓱꓹ ꓡꓴ ꓘꓳ ꓠꓹ ꓟ ꓔꓯ ꓠꓲꓹ ꓠꓴ ꓟ ꓐꓰ ꓬꓲ ꓟꓬꓱꓽ ꓔꓯ ꓬꓲ ꓚ ꓔ ꓙ ꓢꓲ ꓦꓳ ꓣꓱꓽ ꓠꓹ ꓟ ꓠꓲꓹ ꓫꓵ ꓟ ꓚꓱꓹ ꓔꓯ ꓐꓰ ꓡꓳ ꓬꓲ ꓟ ꓥꓳ꓿ ꓔꓲ ꓒ ꓪ ꓔꓲ ꓡꓰ ꓣꓳ ꓓꓴꓽ ꓙꓽ ꓮ ꓡꓲ ꓓꓴ ꓕꓱ ꓟ ꓔꓯ ꓡꓳꓸ ꓠꓬꓲ ꓓꓴ ꓬꓲ ꓡꓯ ꓬꓲ ꓮ ꓟꓬ ꓛꓲ ꓝꓲ ꓓꓴ ꓐꓴ ꓠꓯꓸꓼ ꓗꓪ ꓠꓲꓹ ꓟ ꓫꓵ ꓡꓳ ꓬꓲ ꓟ ꓥꓳ꓿ ꓕꓲ ꓧꓪ ꓧꓪ ꓬꓲ ꓪꓽ ꓠꓬ ꓬꓰ-ꓢꓴ ꓡꓰ ꓐꓯˍ ꓟ ꓐꓯ ꓘꓶꓽ ꓔꓯ ꓠ ꓠꓹ ꓟꓽ ꓗꓴ ꓕꓲ ꓣꓳ ꓚꓵ ꓕꓲ ꓣꓳ ꓟꓽ ꓫꓵˍ ꓟ ꓙꓵ ꓙꓳ ꓟ ꓥꓳ꓿ ꓬꓲ ꓙꓵ ꓮ ꓟꓬ ꓬꓲ ꓡꓰ ꓟꓸ ꓟꓲ ꓚ ꓗꓷ ꓟ ꓔꓯ ꓘꓳ ꓣꓴ ꓟꓽ ꓐ ꓡ ꓟ ꓙꓳ ꓗꓷ ꓟ ꓥꓳ꓿ ꓢꓲ ꓒ ꓬꓰ-ꓢꓴ ꓬꓲ ꓪꓽ ꓠꓯꓸꓼ ꓗꓪ ꓕꓱ ꓟ ꓡꓰ ꓐꓰ ꓮ ꓟꓬ ꓛꓲ ꓙꓳ ꓥ ꓟꓲ ꓬꓲ ꓪꓽ ꓔꓯ ꓙꓵꓻ ꓢꓲ ꓢꓲ ꓚꓰ ꓗꓷ ꓟ ꓚꓱꓹ ꓔꓯ ꓐꓰ ꓡꓳ ꓬꓲ ꓟ ꓥꓳ꓿ ꓞꓳ ꓤ ꓮꓽ ꓙꓵ ꓐꓱ ꓶ ꓪꓴ-ꓢ ꓚꓰ ꓙ ꓟ ꓔꓯ ꓣꓳ ꓐꓱ ꓶ ꓬꓲ ꓡꓰ ꓬꓲ ꓖꓶ ꓡ ꓟ ꓠꓬ ꓢꓲ ꓒ ꓬꓰ-ꓢꓴ ꓬꓲ ꓠꓲꓹ ꓡꓱ ꓗꓸ ꓛꓲ ꓡꓳ ꓬꓰ ꓟ ꓐꓰ ꓢ ꓢꓲ ꓠꓽ ꓟꓬꓱꓽ ꓥ ꓟ ꓚꓱꓹ ꓔꓯ ꓔꓲ ꓒ ꓪ ꓔꓲ ꓡꓰ ꓐꓰ ꓡꓳ ꓬꓰ ꓟ ꓥꓳ꓿ ꓣꓳ ꓠꓲꓹ ꓠꓴ ꓟ ꓗꓪ ꓣꓳ ꓕꓲ ꓠꓲꓹ ꓟ ꓡꓱꓸꓼ ꓣꓳ ꓐꓯ ꓗꓷ ꓟ ꓬꓰ ꓗꓷ ꓟ ꓮꓽ ꓙꓵ ꓠꓬ ꓬꓲ ꓐꓲ ꓕꓲ ꓪꓽ ꓗꓷ ꓠꓹ ꓟ ꓚꓱꓹ ꓐꓰ ꓠꓬꓲ ꓟꓳꓻ ꓓꓴ ꓐꓰ ꓗꓹ ꓛꓲ ꓓꓴ ꓔꓯ ꓣꓳ ꓠꓴ ꓛꓳ ꓔꓲ ꓛꓳ ꓗꓪ ꓡꓰ ꓟ ꓞꓲ ꓣꓳ ꓠꓲꓹ ꓟ ꓘꓴꓽ ꓗꓪ ꓐꓰ ꓥ ꓟꓲ ꓔꓬ ꓠꓹ ꓟ ꓔꓯ ꓐꓰ ꓡꓳ ꓬꓰ ꓟ ꓥꓳ꓿ ꓣꓳ ꓔꓯ ꓟꓸ ꓖꓶ ꓟ ꓠꓬ ꓬꓲ ꓙꓵꓻ ꓔꓯ ꓮꓽ ꓔꓳ ꓟꓽ ꓡꓳꓹ ꓬꓰ ꓠꓹ ꓟ ꓟꓽ ꓖꓴ ꓡꓰ ꓠꓹ ꓟ ꓐꓰ ꓚꓵ ꓚꓵ ꓢꓰꓼ ꓖꓶ ꓔ ꓟ ꓠꓬ ꓠꓱꓸ ꓐꓯꓼ ꓢꓴ ꓔꓯ ꓗꓹ ꓛꓲ ꓡꓰ ꓝꓲ ꓠꓹ ꓟ ꓬꓲꓻ ꓙ ꓟ ꓐꓰ ꓟꓬꓽ ꓠꓬꓲ ꓗꓹ ꓛꓲ ꓪ ꓡꓰ ꓝꓲˍ ꓟ ꓢꓴ ꓔꓯ ꓡꓲꓹ ꓙꓰ ꓠꓹ ꓟ ꓬꓲꓻ ꓙ ꓟ ꓠꓬ ꓚꓲ ꓛꓬ ꓔꓯ ꓥ ꓟꓲ ꓡꓲꓹ ꓙꓰ ꓪ ꓡꓰ ꓝꓲˍ ꓟ ꓠꓱꓸ ꓐꓯꓼ ꓢꓴ ꓔꓯ ꓟꓬꓽ ꓠꓬꓲ ꓙꓲ ꓠꓹ ꓟ ꓬꓲꓻ ꓙ ꓟ ꓗꓪ ꓐꓰ ꓚꓲ ꓛꓬ ꓥ ꓟꓲ ꓟꓬꓽ ꓠꓬꓲ ꓙꓲ ꓡ ꓟ ꓚꓱ ꓘꓳ ꓣꓴ ꓟꓶ ꓡ ꓟ ꓚꓱ ꓔꓯ ꓐꓰ ꓡꓳꓹ ꓬꓰ ꓟ ꓥꓳ꓿ ꓔꓲ ꓑ ꓪ ꓔꓲ ꓡꓰ ꓣꓳ ꓕꓲ ꓣꓳ ꓡꓲ ꓕꓲ ꓣꓳ ꓔꓯ ꓶꓻ ꓓꓳ ꓫꓵꓸ ꓓꓳ ꓚ ꓒꓬꓱꓽ ꓠꓹ ꓟ ꓐꓱ ꓶ ꓘꓳ ꓟꓶ ꓢꓴ ꓡꓰ ꓥ ꓟ ꓔꓯ ꓚꓲ ꓔ ꓢꓲ ꓐꓯ ꓖꓶ ꓗꓷ ꓟ ꓥꓳ꓿ ꓚꓲ ꓛꓬ ꓕꓱ ꓚꓲ ꓛꓬ ꓔꓱꓹ ꓕ ꓠꓬꓲ ꓓꓳ ꓬꓰ ꓡꓯ ꓥꓪ ꓢꓲ ꓒꓽ ꓬꓰ-ꓢꓴ ꓡꓰ ꓘꓪ ꓟ ꓔꓯ ꓢꓷꓸ ꓙ ꓟꓳ ꓙ ꓠꓹ ꓟ ꓘꓳ ꓣꓴ ꓟ ꓡꓰ ꓐꓰ ꓣꓳ ꓒ ꓕꓲ ꓗꓪ ꓔꓬ ꓢꓴ ꓐꓴ ꓔꓯ ꓗꓹ ꓛꓲ ꓟ ꓚꓱ ꓮ ꓕꓯ ꓟꓲ ꓟꓬꓽ ꓡ ꓠꓹ ꓟ ꓚꓱ ꓔꓯ ꓓꓳ ꓙ ꓠꓹ ꓟ ꓐꓱ ꓶ ꓠꓽ ꓡꓰ ꓔꓬ ꓡ꓿ ꓥꓪ ꓪꓽ ꓘꓴ ꓔꓬ ꓟ ꓙꓲ ꓗꓪ ꓪꓴ-ꓢ ꓠꓬ ꓟꓲ ꓠꓲꓹ ꓡ ꓞꓳ ꓐꓴ ꓔꓯ ꓠꓲꓹ ꓟ ꓗꓹ ꓛꓲ ꓚꓱ ꓖꓶ ꓠꓹ ꓟ ꓐꓱ ꓶ ꓢꓲ ꓚꓰꓸ ꓟꓶ ꓢꓴ ꓔꓯ ꓫꓸ ꓟꓳ ꓔꓬ ꓡ꓿ ꓥꓪ ꓗꓹ ꓛꓲ ꓟ ꓐꓰ ꓢꓷꓸ ꓙ ꓟꓳ ꓙ ꓟ ꓗꓪ ꓐꓰ ꓡ ꓞꓳ ꓕꓲ ꓣꓳ ꓣꓳ ꓔꓯ ꓚꓬꓴ ꓙ ꓠꓹ ꓟ ꓐꓱ ꓶ ꓠꓲꓹ ꓡꓶꓽ ꓙꓳˍ ꓡ꓿ ꓣꓳ ꓪꓴ-ꓢ ꓔꓯ ꓠꓲꓹ ꓠꓴˍ ꓟ ꓠꓬ ꓮ ꓟꓬ ꓛꓲ ꓡꓳꓸ ꓐꓬ ꓡ ꓐꓰ ꓥ ꓡꓳ꓿ ꓔꓲ ꓒ ꓪ ꓔꓲ ꓡꓰ ꓬꓲ ꓟꓶ ꓗꓪ ꓐꓰ ꓟꓹ ꓟ ꓟ ꓡꓲ ꓗꓪ ꓐꓰ ꓗꓹ ꓛꓲ ꓟ ꓶ ꓓꓳ ꓫꓵꓸ ꓓꓳ ꓐꓰ ꓗꓹ ꓛꓲ ꓟꓶ ꓡꓰ ꓠꓹ ꓟ ꓔꓯ ꓪ ꓟꓶ ꓠꓹ ꓟ ꓐꓱ ꓶ ꓬꓲ ꓚ ꓝꓲ ꓐꓰ ꓪꓽ ꓘꓴ ꓗꓷ ꓗꓷ ꓟ ꓥꓳ꓿